ꓮꓽ ꓚꓵ ꓢꓴ ꓧꓪ ꓧꓪ ꓢꓲ ꓫꓬ ꓕꓳ ꓶ ꓝꓲ ꓠꓬ ꓣꓳ ꓔꓯ ꓦ ꓢꓰꓽ ꓗꓷ ꓟ ꓥꓳ꓿ ꓕꓲ ꓠꓬꓲ ꓡꓰ ꓕꓲ ꓠꓬꓲ ꓣꓳ ꓠꓬ ꓦꓬꓼ ꓠꓬꓲ ꓫꓵꓼ ꓔꓯ ꓝꓮꓲ ꓢꓰꓸ ꓔꓯ ꓟꓶˍ ꓟ ꓥꓳ꓿ ꓣꓳ ꓚꓲ ꓛꓬ ꓬꓲ ꓙꓵꓹ ꓖꓶ ꓠ ꓔ ꓡꓳ꓿ ꓣꓳ ꓠꓬꓲꓸ ꓠꓬꓲ ꓗꓪ ꓮꓸ ꓫꓵ ꓓꓳꓹ ꓜꓳꓽ ꓡ ꓥ ꓟꓲ ꓟꓬꓽ ꓠꓬꓲ ꓙꓲˍ ꓟ ꓠꓬ ꓣꓳ ꓟꓲ ꓓꓰꓽ ꓗꓪ ꓙꓳˍ ꓟ ꓥꓳ꓿ ꓣꓳ ꓢꓲ ꓫꓬ ꓕꓳ ꓶ ꓝꓲ ꓗꓪ ꓐꓰ ꓦ ꓢꓰꓽ ꓪꓽ ꓣꓳ ꓓꓴ ꓬꓰ ꓡꓯ꓿ ꓬꓰ-ꓡꓲ-ꓟꓲ ꓕꓳ ꓶ 30 ꓕꓱ 17 ꓞꓲ ꓗꓪ ꓖꓳ ꓡꓱ ꓥ ꓟꓲ ꓢꓴ ꓡꓰ ꓠꓴ ꓪꓽ ꓔꓯ ꓡꓳ ꓩꓴ ꓗꓷ ꓟꓽ ꓐꓲ ꓮꓽ ꓟꓬꓲ ꓟꓲ ꓟꓽ ꓙꓽ ꓗꓳ ꓟ ꓝꓲ ꓣꓱꓽ ꓐꓰ ꓘꓪ ꓠꓬꓲ ꓥꓪ ꓠꓬ ꓠꓴ ꓪꓽ ꓔꓯ ꓫꓬꓻ ꓓꓻ ꓡꓰ ꓝꓲˍ ꓥꓳ꓿ ꓠꓴ ꓪꓽ ꓠꓻ ꓓꓴ ꓔꓯ ꓟꓲ ꓫꓬꓻ ꓗꓷ ꓥꓳ ꓐꓰ ꓐꓯˍ ꓡꓳ꓿ ꓬꓰ-ꓡꓲ-ꓟꓲ ꓕꓳ ꓶ 33 ꓔꓱ 6 ꓝꓲ ꓗꓪ ꓖꓳ ꓡꓱ ꓥ ꓟꓲ ꓥꓪ ꓡꓰ ꓡꓳ ꓒꓱ ꓕꓱ ꓟ ꓔꓯ ꓢꓲ ꓡꓲ ꓡꓲ ꓝꓲ ꓢꓲ ꓑ ꓫꓬꓼ ꓐꓴ ꓔꓯ ꓟꓲ ꓫꓬꓻ ꓓꓻ ꓡꓰ ꓝꓲ ꓢꓲ ꓠꓬꓲ ꓝꓮꓲ ꓕꓲ ꓧꓪ ꓮꓸ ꓫꓵ ꓟꓽ ꓘꓳ ꓟꓽ ꓟꓳ ꓔꓬ ꓪ ꓡꓰ ꓝꓲˍ ꓡꓳ꓿ ꓕꓲ ꓘꓳ-ꓡꓲ-ꓔꓴ ꓕꓳ ꓶ 10 ꓕꓱ 13 ꓝꓲ ꓗꓪ ꓞꓳ ꓤ ꓜꓲ ꓘꓴ ꓐ ꓡ ꓟ ꓫꓵꓽ ꓠꓬꓲ ꓓꓴ ꓟꓽ ꓥ ꓠꓬ ꓠꓴ ꓪꓽ ꓟꓽ ꓔꓳꓹ ꓜꓳꓽ ꓠꓬꓲ ꓪꓴ-ꓢ ꓠꓽ ꓦ ꓡꓱ ꓐꓳˍ ꓟ ꓥ ꓠꓬꓲ ꓜꓲ ꓘꓪ ꓟ ꓕꓯꓽ ꓢꓲ ꓠꓴ ꓪꓽ ꓔꓯ ꓟꓽ ꓫꓵꓽ ꓠꓬꓲ ꓝꓲ꓿ ꓖꓳ ꓡꓱ ꓥ ꓟꓲ ꓠꓴ ꓪꓽ ꓜꓻ ꓠꓬꓲˍ ꓟ ꓔꓳꓹ ꓜꓳꓽˍ ꓕꓯ ꓬꓲ ꓡꓰ ꓠꓴ ꓪꓽ ꓦꓰꓼ ꓞꓹ ꓘꓴ ꓠꓹ ꓟ ꓡꓲ ꓚꓰ ꓚꓱꓹ ꓫꓬꓹ ꓖꓶ ꓡ ꓥꓳ꓿ ꓟꓴꓽ ꓗꓪ ꓕꓳ ꓶ 147 ꓕꓱ 3 ꓝꓲ ꓗꓪ ꓠꓲꓹ ꓟ ꓐꓶꓽ ꓡꓰ ꓢꓴ ꓔꓯ ꓬꓲ ꓫꓬꓹ ꓓꓻ ꓡꓰ ꓝꓲ ꓢꓲ ꓬꓲ ꓪꓽ ꓠꓻ ꓓꓴ ꓔꓯ ꓬꓲ ꓕꓱ ꓖꓶˍ ꓡꓳ꓿ ꓟꓴꓽ ꓗꓪ ꓕꓳ ꓶ 30 ꓕꓱ 2 ꓝꓲ ꓗꓪ ꓪꓴ-ꓢ ꓬꓲ ꓚ ꓡ ꓠꓹ ꓟ ꓠꓴ ꓔꓯ ꓥꓪ ꓘꓴ ꓗꓷ ꓠꓬ ꓠꓴ ꓡꓰ ꓥꓪ ꓔꓯ ꓓꓻ ꓡꓰ ꓝꓲꓳ꓿ ꓟꓴꓽ ꓗꓪ ꓕꓳ ꓶ 73 ꓕꓱ 26 ꓝꓲ ꓗꓪ ꓥꓪ ꓧꓪꓽ ꓖꓳ ꓓꓱꓽ ꓐꓰ ꓥꓪ ꓠꓲꓹ ꓟ ꓢꓰꓼ ꓐꓽ ꓡꓰˍ ꓟꓲ ꓪꓴ-ꓢ ꓠꓬ ꓥꓪ ꓢꓰꓼ ꓪꓽ ꓥ ꓡꓳ꓿ ꓔꓲ ꓢꓲ ꓔꓲ ꓑ ꓟ ꓥꓪ ꓡꓰ ꓪ ꓠꓬ ꓬꓰˍ ꓡꓰ ꓥꓳ꓿ ꓓꓳ ꓙꓲ ꓕꓳ ꓶ 15 ꓕꓱ 26 ꓝꓲ ꓗꓪ ꓖꓳ ꓕꓯ ꓪꓴ-ꓢ ꓡꓰ ꓠꓴ ꓪꓽ ꓠꓬ ꓕꓲ ꓠꓲꓹ ꓟ ꓡꓱꓸꓼ ꓠꓴ ꓪꓽ ꓪꓴ-ꓢ ꓥꓪ ꓔꓯ ꓠꓻ ꓡꓳꓹ ꓢꓲ ꓥꓪ ꓟꓲꓽ ꓙꓬ ꓗꓪ ꓔꓱꓹ ꓜꓳꓽˍ ꓟ ꓬꓰ ꓢꓲ ꓠꓬꓲ ꓥꓪ ꓕꓳ ꓪꓽ ꓐꓰ ꓥꓪ ꓙꓲꓽ ꓚꓱꓹ ꓔꓯ ꓒꓴ ꓛꓳˍ ꓠꓬ ꓥꓪ ꓡꓰ ꓬꓲꓻ ꓙꓵꓻ ꓡ ꓞꓳ ꓔꓯ ꓗꓷ ꓡꓰ ꓝꓲˍ ꓟ ꓠꓻ ꓓꓴ ꓒꓬꓽ ꓓꓴ ꓠꓬ ꓠꓴ ꓪꓽ ꓔꓯ ꓟꓽ ꓗꓷ ꓡꓰ ꓝꓲ꓿ ꓮ ꓡꓲꓳ ꓐꓰ ꓠꓬ ꓥꓪ ꓠꓽ ꓠꓴ ꓪꓽ ꓔꓯ ꓓꓻ ꓡꓰ ꓝꓲ ꓢꓴ ꓪꓴ-ꓢ ꓥ ꓡꓳ ꓐꓯˍ ꓡꓳ꓿ ꓬꓲ-ꓢ-ꓬ ꓕꓳ ꓶ 40 ꓕꓱ 29 ꓝꓲ ꓗꓪ ꓪꓴꓽ ꓧꓶ ꓢꓴ ꓔꓯ ꓬꓲ ꓡꓰ ꓢꓰꓼ ꓙꓳ ꓡ ꓝꓲ ꓢꓲ ꓢꓰꓼ ꓐꓽ ꓢꓴ ꓔꓯ ꓢꓰꓼ ꓧꓳ ꓖꓶˍ ꓡꓳ꓿ ꓟꓴꓽ ꓗꓪ ꓕꓳ ꓶ 146 ꓕꓱ 8 ꓝꓲ ꓗꓪ ꓪꓴ-ꓢ ꓡꓰ ꓟꓬ ꓓꓶ ꓔꓯ ꓠꓬꓲ ꓟꓳꓻ ꓡ ꓝꓲˍ ꓡꓳ꓿ ꓢꓲ ꓒꓽ ꓡꓰ ꓓꓳꓽ ꓞꓹ ꓢꓴ ꓔꓯ ꓖꓳ ꓔꓴ ꓖꓶˍ ꓡꓳ꓿ ꓪꓴ-ꓢ ꓠꓬ ꓙꓲ ꓫꓬꓹ ꓢꓴ ꓔꓯ ꓠꓲꓹ ꓠꓴˍ ꓡꓳ꓿ ꓠꓻ ꓡꓳ ꓘꓳ ꓣꓴ ꓢꓴ ꓮꓽ ꓙꓵ ꓔꓯ ꓮꓽ ꓘꓶꓻ ꓫꓬꓹ ꓟꓳ ꓐꓲ ꓡꓴ ꓬꓰ ꓟꓽ ꓫꓬꓼ ꓕꓳ ꓝꓲ ꓗꓪ ꓐꓰ ꓦ ꓢꓰꓼ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿